ꓮꓽ ꓙꓵ ꓢꓴ ꓧꓪ ꓧꓪ꓾ ꓠꓬꓲꓸ ꓠꓬꓲ ꓟ ꓢꓲꓽ ꓫꓬ ꓕꓳ ꓶ ꓠꓬ ꓡꓴꓽ ꓘꓹ ꓕꓳ ꓶ 10 ꓕꓱ 13 ꓝꓲ ꓗꓪ ꓐꓰ 16 ꓝꓲ ꓗꓪ ꓛꓲ ꓥ ꓡꓳ꓿ ꓘꓳ ꓡ ꓢꓳ ꓠꓴ ꓠꓽ ꓫꓸ ꓙꓵˍ ꓥꓳ꓿ ꓐꓱ ꓢꓲ ꓓꓳ ꓠꓴ ꓠꓽ ꓟꓶ ꓙꓵˍ ꓥꓳ꓿ ꓮ ꓡꓲꓳ ꓐꓯ ꓠꓬ ꓠꓴ ꓪꓽ ꓗꓳ ꓡꓳ ꓗꓪ ꓬꓰ ꓗꓷ ꓟ ꓪꓽ ꓠꓬꓲˍ ꓟ ꓟꓬꓱꓽ ꓖꓳ ꓟꓬ ꓟ ꓕꓲ ꓬꓯꓼ ꓐꓰ ꓢꓲ ꓓꓴ ꓗꓪ ꓐꓰ ꓬꓰ ꓗꓷ ꓐꓷˍ ꓠꓬ ꓬꓲ ꓪꓽ ꓠꓬ ꓓꓻ ꓖꓶ ꓟꓶ ꓪ ꓠꓬꓲ ꓘꓴꓽ ꓦ ꓗꓪ ꓠꓬꓲꓸ ꓠꓸ ꓠꓬꓲ ꓐꓰ ꓓꓴꓽ ꓙꓽ ꓒꓳꓹ ꓬꓲꓼ ꓡꓳ ꓫꓵꓽ ꓥꓳ꓿ ꓐꓯ ꓟꓴ ꓘꓶꓽˍ ꓟ ꓦꓬꓼ ꓠꓬꓲ ꓗꓪ ꓠꓴ ꓪꓽ ꓔꓯ ꓗꓷ ꓡꓰ ꓠꓹ ꓟ ꓠꓬ ꓕꓲ ꓬꓯꓼ ꓐꓰ ꓢꓲ ꓓꓴ ꓔꓯ ꓗꓷ ꓡꓰ ꓠꓹ ꓟ ꓢꓶꓸ ꓟꓽ ꓞꓲ ꓡꓰˍ ꓥꓳ꓿ ꓘꓹ ꓒꓱ ꓠꓴ ꓠꓴ ꓔꓯ ꓠꓬ ꓟꓴꓽ ꓗꓪ ꓟꓴ ꓛꓲ ꓓꓳꓹ ꓟꓴꓽ ꓗꓷ ꓝꓲ ꓠꓲꓹ ꓫꓵ ꓡ ꓟꓽ ꓥ꓿ ꓠꓴ ꓔꓯ ꓠꓽ ꓟꓸ ꓟꓲ ꓟꓴꓽ ꓗꓪ ꓣꓴ ꓬꓯꓼ ꓗꓷˍ ꓥꓳ ꓐꓯˍ ꓡꓳ꓿ ꓝꓮꓲ ꓬꓲ ꓡꓰ ꓬꓲ ꓛꓳꓽ ꓒꓯꓹ ꓐꓴ ꓔꓯ ꓠꓴ ꓪꓽ ꓔꓯ ꓠ ꓠꓹ ꓢꓴ ꓠꓬ ꓥꓪ ꓔꓯ ꓠ ꓠꓹ ꓟ ꓥꓳ꓿ ꓠꓴ ꓪꓽ ꓔꓯ ꓟꓽ ꓠ ꓠꓹ ꓢꓴ ꓠꓬ ꓥꓪ ꓔꓯ ꓟꓽ ꓘꓳ ꓣꓴˍ ꓟ ꓥꓳ꓿ ꓥꓪ ꓔꓯ ꓟꓽ ꓘꓳ ꓣꓴ ꓢꓴ ꓠꓬ ꓥꓪ ꓔꓯ ꓝꓲ ꓩꓴ ꓡ ꓢꓴ ꓔꓯ ꓟꓽ ꓘꓳ ꓣꓴˍ ꓟ ꓥꓳ ꓐꓯˍ ꓡꓳ꓿ ꓮ ꓟꓶ ꓵ ꓗ ꓟ ꓠꓬ ꓪꓴ-ꓢ ꓬꓲ ꓢꓲ ꓫꓬ ꓕꓳ ꓗꓪ ꓐꓰ ꓥ ꓡꓳ꓿